ꓡꓴꓽ ꓘꓹ ꓕꓳ ꓶ 1 ꓕꓱ 34 ꓞꓲ ꓗꓪ ꓟ-ꓡꓲ ꓡꓰ ꓥꓪ ꓠꓬ ꓤ ꓟꓶ ꓡꓯꓸ ꓛꓲ ꓥ ꓠꓬꓲ ꓕꓱ ꓟ ꓮ ꓡꓲ ꓒꓬꓱꓼ ꓡ ꓓꓻ ꓢꓰꓽ ꓐꓯ ꓡꓳ꓿ ꓩꓱ-ꓡꓱ ꓫꓱ ꓐꓴ ꓠꓬ ꓝꓮꓲ ꓕꓲ ꓧꓪ ꓬꓲ-ꓢꓷ-ꓡꓰ ꓗꓴꓷꓼ ꓔꓯ ꓔꓶ ꓡ ꓢꓲ ꓬꓲ-ꓢꓷ-ꓡꓰ ꓟꓵ ꓮꓽ ꓙꓵ ꓔꓯ ꓣꓴ ꓔꓯ ꓙꓰ ꓗꓷꓳ꓿ ꓖꓳ ꓡꓱ ꓠꓬꓲ ꓬꓲ-ꓢꓷ-ꓡꓰ ꓐꓴ ꓐꓱ ꓶ ꓬꓲ ꓪꓽ ꓤꓶꓻ ꓠꓬ ꓮꓽ ꓘꓶꓸ ꓫꓸ ꓡꓰꓳ꓿ ꓬꓲ ꓪꓽ ꓔꓯ ꓞꓳ ꓜꓴꓻ ꓢꓴ ꓐꓴ ꓡꓰ ꓙꓱꓽˍ ꓟ ꓠꓯꓸꓼ ꓗꓪ ꓬꓲ ꓪꓽ ꓐꓴ ꓠꓬ ꓪꓽ ꓠꓬꓲˍ ꓟ ꓧꓳꓹ ꓣꓱ ꓢꓴ ꓕꓲ ꓣꓳ ꓓꓳ ꓡ ꓠꓹ ꓟ ꓐꓱ ꓶ ꓪꓽ ꓘꓴ ꓗꓷꓳ꓿ ꓬꓲ ꓪꓽ ꓐꓴ ꓘꓴꓽ ꓗꓪ ꓟ-ꓠꓴ-ꓪ ꓟꓬꓱꓽ ꓔ ꓟ ꓡ ꓞꓳ ꓕꓲ ꓣꓳ ꓙꓳˍ ꓡꓳ꓿ ꓬꓲ ꓐꓰ ꓬꓲ ꓤ ꓟꓶ ꓔꓯ ꓠꓬ ꓤ ꓠꓱ ꓟꓽ ꓙꓳ꓿ ꓬꓲ ꓪꓽ ꓠꓬꓲ ꓫꓵꓸ ꓡꓱꓸ ꓤ ꓠꓱ ꓙꓳ ꓡ ꓠꓲꓹ ꓫꓵˍ ꓡꓳ꓿ ꓕꓲ ꓠꓬꓲ ꓙꓳˍ ꓕꓯ ꓟꓴꓽ ꓗꓪ ꓝꓲ ꓓꓴ ꓡꓰ ꓤ ꓟꓶ ꓔꓬ ꓗꓪ ꓡ ꓢꓲ ꓕꓱ ꓡꓱ ꓐꓯ ꓡꓳ꓿ ꓟꓽ ꓟꓶ ꓫꓵꓸ ꓕꓯ ꓠꓴ ꓔꓯ ꓤ ꓕꓲ ꓣꓳ ꓙꓳ ꓡ ꓥꓳ꓿ ꓬꓲ ꓠꓬ ꓪꓴꓽ ꓡ ꓢꓲ ꓩꓱ-ꓡꓲ ꓫꓱ ꓐꓴ ꓙꓱꓽˍ ꓟ ꓠꓯꓸꓼ ꓗꓪ ꓐꓰ ꓬꓲ-ꓢꓷ-ꓡꓰ ꓐꓴ ꓔꓯ ꓡꓲꓸ ꓗꓷ ꓟꓽ ꓠ ꓟ ꓬꓲꓻ ꓙ ꓖꓶˍ ꓥꓳ ꓐꓰ ꓐꓯ ꓖꓶˍ ꓡꓳ꓿ ꓟꓴꓽ ꓗꓪ ꓝꓲ ꓓꓴ ꓬꓲ ꓫꓸ ꓕꓱ ꓘꓶꓽ ꓕꓱ ꓟ ꓔꓯ ꓬꓲ ꓤ ꓗꓳ ꓔꓯ ꓐꓯ ꓖꓶˍ ꓕꓯ ꓬꓲ ꓤ ꓗꓳ ꓠꓬ ꓪꓴ-ꓢ ꓔꓯ ꓔꓲ ꓖꓴ ꓕꓲ ꓟ ꓫꓬꓹ ꓖꓶ ꓗꓷꓳ꓿ ꓔꓲ ꓖꓴ ꓖꓳ ꓟ ꓔꓯ ꓮꓸ ꓔꓳꓸ ꓓꓳꓽ ꓗꓷˍ ꓕꓯ ꓡꓰ ꓮꓸ ꓔꓳꓸ ꓠꓬ ꓮꓽ ꓘꓶꓸ ꓪꓴꓽ ꓡ ꓠꓬꓲ ꓬꓲ ꓠꓬ ꓜꓳꓻ ꓡꓰ ꓢꓲ ꓦꓲ ꓗꓪ ꓔꓷꓹ ꓬꓲꓼ ꓡ ꓪꓴꓸ ꓙꓳ꓿ ꓙꓳ ꓔꓬ ꓟ ꓬꓲ ꓤ ꓗꓳ ꓔꓯ ꓬꓲ ꓤ ꓟꓶ ꓡꓰ ꓕꓽ ꓙꓳ ꓥꓪ ꓦꓲ ꓢꓲꓽ ꓒꓽꓳ꓾ ꓠꓴ ꓔꓲ ꓖꓶˍ ꓟ ꓔꓯ ꓪꓴ-ꓢ ꓘꓳ ꓣꓴˍ ꓟ ꓢꓷꓸ ꓡꓰ ꓓꓴ ꓥ ꓡꓳ꓿ ꓓꓵꓽ ꓙꓽ ꓟꓶ ꓓꓴ ꓒꓬꓱꓼ ꓡ ꓥꓳ ꓐꓯ ꓟ ꓔꓯ ꓪꓴ-ꓢ ꓡꓰ ꓐꓯ ꓟꓸ ꓖꓶ ꓡ ꓔꓬ ꓟ ꓥ ꓡꓳ ꓐꓰ ꓐꓯ ꓖꓶˍ ꓡꓳ꓿ ꓦ ꓐꓽ ꓠꓬꓲꓽ ꓢ ꓟ ꓙꓳ ꓡꓰˍ ꓕꓯ ꓬꓲ ꓠꓬ ꓗꓳ ꓙꓱꓽ ꓡꓲꓽ ꓡꓰ ꓢꓲ ꓤ ꓠꓱ ꓕꓲ ꓣꓳ ꓦꓱ ꓖꓶ ꓗꓷꓳ꓿ ꓤ ꓠꓱ ꓤ ꓟꓬꓱꓽ ꓠꓬ ꓢ-ꓟꓴ-ꓢꓳ ꓠꓹ ꓥ ꓡꓳ꓿ ꓪꓴ-ꓢ ꓐꓱ ꓶ ꓒꓬꓱꓼ ꓡ ꓟ ꓓꓽ ꓟ ꓮꓸ ꓫꓵˍ ꓟꓲ ꓟꓽ ꓙꓳ ꓐꓯ ꓟ ꓘꓶꓽ ꓫꓵꓽ ꓡꓱ ꓬꓲ ꓢꓷꓸ ꓡꓰ ꓓꓴ ꓕꓲ ꓟ ꓥ ꓡꓳ꓿ ꓬꓲ ꓢꓷꓸ ꓡꓰ ꓓꓴ ꓝꓮꓲ ꓕꓲ ꓫꓵꓽ ꓠꓬ ꓬꓲ-ꓡꓲ-ꓘꓷ-ꓠ ꓔꓯ ꓤ ꓟꓶ ꓠꓬꓲ ꓣꓳ ꓙꓳˍ ꓟ ꓥ ꓡꓳ꓿ ꓦ-ꓠ ꓐꓰ ꓒꓱ-ꓠꓲ-ꓠ ꓐꓯ ꓟ ꓥ ꓡꓳ꓿ ꓬꓲ ꓔꓯ ꓙꓳˍ ꓟ ꓤ ꓠꓱ ꓮꓽ ꓙꓵ ꓔꓯ ꓠꓬ ꓒꓱ-ꓠꓲ-ꓠ ꓗꓪ ꓐꓰ ꓦꓱ ꓟꓶ ꓔ ꓟ ꓥ ꓡꓳ꓿ ꓦ-ꓠ ꓠꓬ ꓞꓳ ꓡꓱꓽ ꓟ ꓥ ꓢꓲ ꓤ ꓠꓱ ꓟꓽ ꓟꓶ ꓥ ꓟꓲ ꓬꓲ-ꓡꓲ-ꓘꓷ-ꓠ ꓮꓽ ꓘꓶꓸ ꓠꓲꓹ ꓠꓵˍ ꓟ ꓠꓬ ꓦ-ꓠ ꓔꓯ ꓥ ꓡꓳ꓿ ꓦꓲ ꓢꓲ ꓒꓽ ꓡꓰ ꓠꓲꓹ ꓠꓵˍ ꓟ ꓦꓲ ꓢꓲ ꓒꓽ ꓡꓰ ꓒꓵꓽ ꓗ ꓬꓰˍ ꓟ ꓟꓶˍ ꓟ ꓤ ꓟꓶ ꓠꓬ ꓦꓲ ꓢꓲ ꓒꓽ ꓐꓱ ꓶ ꓤ ꓠꓱ ꓕꓲ ꓣꓳˍ ꓡꓰ ꓦꓱ ꓖꓶ ꓟꓽ ꓐ ꓡ ꓟ ꓠꓬ ꓬꓲ ꓐꓱ ꓶ ꓮꓽ ꓘꓶꓸ ꓫꓸ ꓓꓴ ꓕꓲ ꓫꓵꓽ ꓥ ꓡꓳ꓿ ꓟꓶꓽ ꓘꓶꓽ ꓛꓲ ꓡ ꓕꓯ ꓕꓲ ꓣꓳ ꓔꓱꓹ ꓠꓲꓹ ꓟ ꓫꓸ ꓟ ꓔꓯ ꓞꓲꓽ ꓗꓷꓳ꓿ ꓕꓱ ꓟ ꓡꓰ ꓟꓽ ꓞꓲ ꓤ ꓠꓱ ꓮꓽ ꓟꓬꓹ ꓦꓱ ꓔ ꓟ ꓒꓱ-ꓠꓲ-ꓠ ꓡꓰ ꓬꓲ ꓔꓯ ꓟꓽ ꓒꓵꓽ ꓟꓽ ꓙ ꓬꓰ ꓖꓶ ꓡ ꓠꓬꓲ ꓬꓲ ꓠꓽ ꓪꓽ ꓜꓲꓼ ꓠꓲꓹ ꓟ ꓫꓸ ꓡꓳ꓿ ꓙꓽ ꓟꓲ ꓙꓽ ꓟꓽ ꓓꓵ ꓬꓲ ꓟꓶ ꓟꓽ ꓓ ꓗꓷ ꓡꓰ ꓢꓲ ꓡꓳꓹ ꓬꓰ ꓕꓯ ꓬꓲ ꓠꓬ ꓢꓲꓽ ꓫꓬ ꓦꓲ ꓗꓪ ꓙꓰ ꓢꓲ ꓪꓽ ꓘꓴ ꓗꓷꓳ꓿ ꓪꓴ-ꓢ ꓡꓰ ꓤ ꓠꓱ ꓕꓲ ꓣꓳ ꓖꓶ ꓡ ꓕꓯ ꓠꓽ ꓬꓲ ꓕꓲ ꓤꓶꓻ ꓡꓱ ꓪꓴ-ꓢ ꓔꓯ ꓣꓱꓽ ꓙ ꓝꓲˍ ꓥꓳ ꓐꓰ ꓘꓴ ꓔꓬ ꓡꓳ꓿ ꓟꓬ ꓐꓲ ꓞꓰꓻ ꓢꓲ ꓪꓽ ꓘꓴˍ ꓟ ꓢꓯꓼ ꓔꓯ ꓪꓴ-ꓢ ꓐ ꓙꓽ ꓡꓰꓳ꓿ ꓬꓲꓻ ꓗꓪ ꓐꓰ ꓦꓵꓻ ꓔ ꓟ ꓤ ꓠꓱ ꓤ ꓠꓬ ꓢ ꓪꓳꓹ ꓬꓰ ꓥ ꓡꓳ꓿ ꓪꓴ-ꓢ ꓐꓱ ꓶ ꓒꓬꓱꓼ ꓡ ꓟꓽ ꓓ ꓟ ꓕꓲ ꓫꓵꓽ ꓟꓲ ꓟꓽ ꓙꓳ ꓐꓯ ꓟ ꓘꓶꓽ ꓫꓵꓽ ꓡꓱ ꓬꓲ-ꓢꓷ-ꓡꓰ ꓓꓴ ꓝꓮꓲ ꓕꓲ ꓟ ꓥ ꓡꓳ꓿ ꓘꓶꓽ ꓫꓵꓽ ꓫꓵꓽ ꓗꓪ ꓟꓴ ꓪ ꓟ ꓬꓲ-ꓡꓲ-ꓫꓸ-ꓑꓷ ꓥ ꓟꓲ ꓞꓳ ꓡꓱꓽ ꓟ ꓕꓲ ꓣꓳ ꓥ ꓡꓳ꓿ ꓬꓲ ꓤ ꓖꓴ ꓢ-ꓚ-ꓡꓲ-ꓬ ꓐꓰ ꓬꓲ ꓠꓬ ꓞꓲꓼ ꓮꓽ ꓘꓶꓸ ꓟꓳꓽ ꓢꓴ ꓐꓴ ꓥꓳ꓿ ꓞꓲ ꓟꓳꓻ ꓡꓰ ꓠꓬꓲ ꓬꓲ-ꓡꓲ-ꓫꓸ-ꓑꓷ ꓠꓬ ꓫꓵꓽ ꓖꓴ ꓡꓰ ꓢꓲ ꓤ ꓠꓱ ꓟꓶ ꓟꓽ ꓓ ꓟ ꓬꓲ ꓙꓵꓹ ꓟꓲ ꓥ ꓡꓳ꓿ ꓬꓲ ꓤ ꓖꓴ ꓠꓬ ꓟꓴꓽ ꓗꓪ ꓝꓲ ꓓꓴ ꓔꓯ ꓐꓯ ꓖꓶˍ ꓟ ꓐꓯ ꓘꓶ ꓗꓪ ꓐꓰ ꓢꓲ ꓪꓽ ꓓꓻ ꓟ ꓥ ꓡꓳ꓿ ꓥꓪ ꓠꓬ ꓞꓲ ꓟꓳꓽ ꓢꓴ ꓕꓲ ꓣꓳ ꓥꓳ꓾ ꓥꓪ ꓤ ꓟꓶ ꓥ ꓟꓲ ꓮꓽ ꓘꓶꓸ ꓥꓳ ꓐꓰ ꓐꓯ ꓟ ꓐꓯ ꓘꓶ ꓗꓪ ꓐꓰ ꓢꓲ ꓪꓽ ꓓꓻ ꓡꓳ꓿ ꓖꓳ ꓡꓱ ꓥ ꓟꓲ ꓟꓴꓽ ꓗꓪ ꓝꓲ ꓓꓴ ꓬꓲ ꓐꓯ ꓘꓶ ꓙꓳˍ ꓟ ꓡꓰ ꓬꓲ-ꓡꓲ-ꓫꓸ-ꓑꓷ ꓔꓯ ꓤ ꓠꓱ ꓶꓻ ꓡꓰꓳ꓿ ꓤ ꓘꓶꓻ ꓗꓪ ꓗꓳꓸ ꓓꓵ ꓡꓰ ꓔꓬ ꓕꓯ ꓬꓲ ꓡꓰ ꓐꓯ ꓟ ꓠꓬ ꓪꓴ-ꓢ ꓡꓰ ꓞꓳ ꓤ ꓐꓴ ꓟꓲꓽ ꓙꓬ ꓗꓪ ꓥꓪ ꓫꓸ ꓓꓳ ꓓꓴ ꓔꓯ ꓣꓳ ꓦ ꓖꓶ ꓗꓷꓳ꓾ ꓥꓪ ꓔꓯ ꓠꓬꓲ ꓙ ꓡꓳꓸ ꓙ ꓗꓷꓳ ꓐꓰ ꓐꓯ ꓡꓳ꓿ ꓕꓱ ꓟ ꓠꓬ ꓤ ꓟꓶ ꓤ ꓐꓴ ꓐꓰ ꓗꓴꓸ ꓜꓲ ꓙꓳ ꓢꓲ ꓘꓶꓽ ꓫꓵꓽ ꓫꓵꓽ ꓗꓪ ꓝꓸ ꓢꓲ ꓟꓳꓻ ꓪ ꓟ ꓥ ꓡꓳ꓿ ꓖꓳ ꓡꓱ ꓠꓬ ꓒꓬꓱꓼ ꓡ ꓟꓽ ꓓ ꓟ ꓠꓬ ꓚꓵ ꓚꓵ ꓥ ꓡ꓿ ꓬꓲꓼ ꓤ ꓠꓬꓲ ꓤ ꓐꓴ꓾ ꓪꓴ-ꓢ ꓬꓲ ꓒꓬꓱꓼ ꓡ ꓝꓲ ꓐꓯ ꓟ ꓐꓯ ꓘꓶ ꓕꓲ ꓘꓶ ꓤ ꓗꓪ ꓐꓰ ꓮ ꓟꓶ ꓣꓳ ꓔꓬ ꓟ ꓟꓴ ꓗꓪ ꓐꓰ ꓟꓲ ꓠꓯ ꓬꓲꓻ ꓙꓬ ꓠꓯꓼ ꓬꓲ ꓒꓬꓱꓼ ꓡ ꓗꓷ ꓟ ꓥ ꓡꓳ꓿ ꓪꓴ-ꓢ ꓬꓲ ꓒꓬꓱꓼ ꓡ ꓝꓲ ꓐꓯ ꓟ ꓐꓯ ꓘꓶ ꓕꓲ ꓘꓶ ꓗꓪ ꓐꓰ ꓣꓳ ꓟꓲ ꓠꓯ ꓞꓳ ꓤ ꓒꓬꓱꓼ ꓡ ꓗꓷ ꓟ ꓥ ꓡꓳ꓿ ꓪꓴ-ꓢ ꓬꓲ ꓒꓬꓱꓼ ꓡ ꓝꓲ ꓐꓯ ꓟ ꓐꓯ ꓘꓶ ꓗꓪ ꓐꓰ ꓣꓳ ꓮꓽ ꓙꓵ ꓠꓬ ꓟꓳꓻ ꓡꓯꓽ ꓘꓳ ꓪ ꓟ ꓥ ꓢꓲ ꓕꓲ ꓣꓳ ꓐꓰ ꓕꓲ ꓣꓳ ꓢꓷꓸ ꓡꓯꓽ ꓘꓳ ꓪ ꓟ ꓪꓽ ꓡꓯꓽ ꓘꓳ ꓕꓽ ꓡꓯꓽ ꓘꓳ ꓪ ꓝꓮꓲ ꓠꓬ ꓟꓲ ꓕꓯ ꓢꓲ ꓟ ꓦꓬꓼ ꓠꓬꓲ ꓗꓪ ꓕꓲ ꓧꓪꓸ ꓞꓳ ꓫꓱ ꓗꓪ ꓟ ꓥ ꓡꓳ꓿ ꓪꓴ-ꓢ ꓬꓲ ꓒꓬꓱꓼ ꓡ ꓝꓲ ꓐꓯ ꓟ ꓐꓯ ꓘꓶ ꓕꓲ ꓘꓶ ꓗꓪ ꓚꓬꓹ ꓟ ꓟꓶ ꓘꓶ ꓟꓶ ꓦ ꓦ ꓟ ꓟꓶ ꓘꓶ ꓐꓰ ꓕꓲ ꓧꓪꓸ ꓦ ꓐ ꓡꓴ ꓡꓴ ꓡꓬ ꓔꓬ ꓟ ꓕꓲ ꓦꓬꓼ ꓕꓲ ꓟꓶ ꓘꓶ ꓒꓬꓱꓼ ꓡ ꓗꓷ ꓟ ꓥ ꓡꓳ꓿ ꓪꓴ-ꓢ ꓬꓲ ꓒꓬꓱꓼ ꓡ ꓝꓲ ꓐꓯ ꓟ ꓐꓯ ꓘꓶ ꓕꓲ ꓘꓶ ꓗꓪ ꓚꓬꓹ ꓝꓲ ꓡꓱ ꓝꓲ ꓟꓶ ꓦ ꓦ ꓝꓲ ꓒꓬꓱꓼ ꓡ ꓜꓳ ꓡ ꓗꓷ ꓟ ꓥ ꓡꓳ꓿ ꓠꓬꓲ ꓧꓪꓸ ꓕꓲ ꓧꓪꓽ ꓟ ꓪ-ꓔꓲ-ꓗꓷ ꓗꓪ ꓙꓱ ꓝꓲ ꓓꓴ ꓗꓪ ꓐꓰ ꓐꓯ ꓟ ꓐꓯ ꓘꓶ ꓠꓬ ꓚꓰ ꓖꓶ ꓡ ꓢꓴ ꓟꓽ ꓙꓳ ꓕꓯ ꓠꓽ ꓠꓴ ꓐꓲ ꓥꓪ ꓠꓬ ꓟꓽ ꓒꓬꓱꓼ ꓡ ꓙꓳ꓿ ꓣꓳ ꓐꓴ ꓦ ꓡꓱ ꓔꓬ ꓟ ꓪꓴꓸ ꓓꓵ ꓕꓴ ꓔꓬ ꓟ ꓪꓴ-ꓢ ꓠꓬ ꓒꓬꓱꓼ ꓡ ꓟꓽ ꓓ ꓟ ꓪꓴ-ꓢ ꓟꓽ ꓥ꓿ ꓬꓲ ꓠꓲ ꓡꓶꓽ ꓙꓳˍ ꓕꓯ ꓒꓬꓱꓼ ꓡ ꓝꓲ ꓐꓲ ꓐꓯ ꓢꓲ ꓚꓵ ꓚꓵ ꓒꓬꓱꓼ ꓡ ꓝꓲˍ ꓟ ꓪꓴ-ꓢ ꓡꓰ ꓥ ꓡꓳ꓿